ꓠꓳꓽ ꓕꓲ ꓚ ꓕꓲ ꓓꓳꓽ ꓔꓴ ꓫꓴ ꓕꓽ ꓗꓴꓽ ꓪꓰ ꓔꓯ ꓬꓰ ꓦꓽ ꓪꓰ ꓪꓴꓸ ꓪꓰ ꓛꓳ ꓘꓶꓻ ꓡꓴꓽ ꓡꓽ ꓡꓴꓽ ꓪꓰ ꓛꓳ ꓡꓯ ꓟꓯꓼ ꓚꓴꓸ ꓪꓰ ꓛꓳ ꓔꓯ ꓒ ꓕꓽ ꓗꓴꓽꓳ꓿ ꓛꓲ ꓘꓰꓼ ꓔꓰ ꓪꓰ ꓗꓳ ꓠꓳꓽ ꓮꓳꓽ ꓐꓳ ꓶꓼ ꓔꓴꓽ ꓬꓳ꓿ ꓮꓳꓽ ꓡꓳ ꓗꓳ ꓬꓳꓸ ꓧꓶ ꓠꓳꓽ ꓕꓽ ꓮꓳꓽ ꓐꓳ ꓗꓪꓽ ꓔꓲ ꓘꓳꓼ ꓡ ꓟꓸ ꓖ ꓕꓲ ꓪꓰ ꓚꓳꓸ ꓪꓰ ꓛꓳ ꓔꓲ ꓒ ꓗꓪꓽ ꓔꓲ ꓔꓴ ꓡ ꓪꓰ ꓔꓲ ꓬꓰ ꓖꓽ ꓗꓳ ꓶꓼ ꓫꓬ ꓠꓳꓽ ꓕꓽ ꓮꓳꓽ ꓐꓳ ꓗꓪꓽ ꓔꓲ ꓘꓳꓼ ꓡ ꓔꓴ ꓬꓳ ꓔꓯ ꓗꓳ ꓪꓰ ꓬꓳ꓿ ꓦ ꓪꓰ ꓪꓰ ꓠꓲ ꓔꓲ ꓒꓽꓳ ꓠꓴ ꓦꓶ ꓡꓲ ꓒꓴ ꓛꓲ ꓔꓲ ꓔꓳ ꓪꓳ ꓪꓰ ꓔꓲ ꓬꓰ ꓕ ꓔꓲ ꓒ ꓒ ꓗꓳ ꓓꓳ ꓬꓯꓼ ꓔꓴ ꓬꓳ ꓦꓯ꓿ ꓑꓳ ꓕꓳ ꓠꓬꓲ ꓟꓯꓼ ꓠꓬꓲ ꓟꓯꓼ ꓥ ꓦꓶ ꓚ ꓔꓴ ꓓꓳ ꓔꓴ ꓔꓲ ꓔꓯ ꓡꓯ ꓚ ꓡ ꓔꓴ ꓫꓴ ꓕꓽ ꓚ ꓗꓴ ꓪꓰ ꓔꓲ ꓬꓰ ꓕ ꓮ ꓫꓴ ꓬꓳ ꓪꓰ ꓮꓳ ꓪꓲ ꓮꓳ ꓠꓬꓲ ꓮꓳ ꓛꓳ ꓮꓳ ꓑ ꓮꓳ ꓚꓱꓽ ꓮꓳ ꓘꓹ ꓡꓯ ꓮꓳ ꓑ ꓮꓳ ꓗꓷ ꓡꓳ ꓛꓰꓹ ꓪꓰ ꓑꓳ ꓫꓬ ꓪꓰ ꓛꓳ ꓔꓲ ꓒ ꓕꓽ ꓗ ꓔ ꓗꓴ ꓔꓯ ꓗꓳ ꓪꓰ ꓡꓳ ꓟꓯ ꓔꓯ ꓗꓳ ꓡꓯ ꓛꓲ ꓘꓰ ꓓꓳ ꓬꓯꓼ ꓔꓴ ꓬꓲ ꓦꓯ ꓡꓰ꓿ ꓛꓲ ꓘꓰ ꓗꓳ ꓖꓶ ꓪꓰ ꓟꓸ ꓬꓲ ꓦ ꓪꓰ ꓪꓰ ꓠꓲ ꓔꓲ ꓒꓽꓳ ꓠꓳꓽ ꓚ ꓗꓴ ꓪꓰ ꓔꓲ ꓬꓰ ꓕ ꓠꓳꓽ ꓮ ꓕꓳ ꓟ ꓪꓰ ꓮꓳ ꓚꓱꓽ ꓕꓽ ꓓꓳ ꓡꓳ ꓡꓯ ꓫꓴ ꓕꓽ ꓚ ꓗꓴ ꓪꓰ ꓡꓰ꓿ ꓠꓳꓽ ꓮ ꓕꓳ ꓟ ꓪꓰ ꓮꓳ ꓚꓱꓽ ꓕꓽ ꓓꓳ ꓡꓳ ꓡꓯ ꓛꓳ ꓪꓰ ꓒ ꓕꓽ ꓗꓴ ꓡꓯ ꓠꓳꓽ ꓮ ꓘꓳ ꓡꓳ ꓮꓳ ꓚ ꓑꓲꓸ ꓪꓰ ꓡꓰ꓿ ꓮ ꓠꓳꓽ ꓓꓳ ꓪꓰ ꓛꓲ ꓮꓽ ꓘꓰ ꓮ ꓛꓳ ꓛꓲ ꓒ ꓕꓽ ꓥ ꓬꓯꓼ ꓠꓬꓲ ꓗꓴꓽ ꓚꓽ ꓑꓲꓸ ꓮ ꓗꓳ ꓫꓸ ꓔꓲ ꓑꓳꓸ ꓬꓳ ꓥ ꓕꓽ ꓗꓪ ꓗꓴꓽ ꓚꓽ ꓡ ꓔꓱꓹ ꓦꓯꓸ ꓔꓯ ꓓꓳ ꓡꓯ ꓛꓲ ꓘꓰ ꓔꓲ ꓚ ꓗꓴꓽ ꓪꓰ ꓡ꓿ ꓳ ꓛꓳ ꓛꓲ ꓒ ꓛꓲ ꓮꓽ ꓘꓰ ꓑꓳ ꓫꓬ ꓪꓰ ꓮ ꓑ ꓔꓳ ꓥ ꓬꓯꓼ ꓠꓬꓲ ꓬꓳ ꓕꓽ ꓗꓴꓽ ꓚꓽ ꓑꓲꓸ ꓮ ꓗꓳ ꓫꓸ ꓔꓲ ꓑꓳꓸ ꓬꓳ ꓥ ꓕꓽ ꓡꓶꓸ ꓡꓯ ꓗꓪ ꓗꓴꓽ ꓚꓽ ꓡ ꓔꓱꓹ ꓦꓯꓸ ꓔꓯ ꓓꓳ ꓡꓯ ꓚ ꓗꓴꓽ ꓪꓰ ꓡ꓿ ꓛꓲ ꓘꓰ ꓔꓲ ꓓꓳ ꓡꓳ ꓔꓽ ꓡꓯ ꓗꓴꓽ ꓪꓰ ꓗꓳ ꓡꓰ ꓛꓳ ꓗꓽ ꓡꓳ ꓗꓳ ꓪꓰ ꓬꓯꓼ ꓪꓰ ꓣꓳ ꓚꓰ꓿ ꓛꓲ ꓘꓰ ꓔꓲ ꓓꓳ ꓡꓳ ꓔꓽ ꓡꓯ ꓥ ꓦꓶ ꓫꓴ ꓕꓽ ꓗꓴꓽ ꓚꓽ ꓑꓲꓸ ꓪꓰ ꓡꓳ ꓗꓳ ꓬꓳ ꓕꓳ ꓠꓳꓽ ꓕꓽ ꓗꓪꓽ ꓔꓲ ꓘꓳꓼ ꓡ ꓪꓳꓽ ꓪꓰ ꓑ ꓔꓳ ꓡꓯ ꓟꓴ ꓠꓳꓽ ꓟ ꓘꓳ ꓡꓳ ꓶꓼ ꓫꓬ ꓠꓳꓽ ꓕꓽ ꓘꓳꓼ ꓡ ꓔꓴꓽ ꓟꓸ ꓚꓳ ꓔꓯ ꓗꓳ ꓪꓰ ꓣꓳ꓿ ꓛꓲ ꓑ ꓔꓳ ꓙꓳ ꓟꓶ ꓫꓴ ꓗꓳ ꓪꓰ ꓠꓳꓽ ꓦꓶ ꓕꓲ ꓚ ꓕꓲ ꓓꓳꓽ ꓕ ꓫꓴ ꓕꓽ ꓮꓳꓽ ꓚ ꓗꓴꓽ ꓚꓽ ꓪꓰ ꓔꓬ ꓕ ꓶꓼ ꓫꓬ ꓠꓳꓽ ꓕꓽ ꓑꓲꓸ ꓡ ꓪꓰ ꓶꓼ ꓫꓬ ꓗꓪꓽ ꓘꓳꓼ ꓡ ꓪꓰ ꓕꓯ ꓠꓳꓽ ꓦꓶꓸ ꓖꓸ ꓪꓰ ꓣꓳ ꓡꓳ ꓗꓳ ꓘꓽ ꓘꓰ ꓔꓲ ꓔꓯ ꓗꓳ ꓪꓰ ꓡꓰ꓿ ꓛꓴꓽ ꓗꓽ ꓡꓳ ꓗꓳ ꓪꓰ ꓦꓽ ꓪꓰ ꓪꓳꓸ ꓪꓰ ꓛꓳ ꓦꓶ ꓕꓽ ꓚꓰ ꓘꓶꓻ ꓡꓴꓽ ꓡꓽ ꓡꓴꓽ ꓪꓰ ꓛꓳ ꓦꓶ ꓟꓯꓸ ꓚꓴꓸ ꓪꓰ ꓛꓳ ꓦꓶ ꓕꓽ ꓗꓴꓽ ꓡꓯ ꓚꓽ ꓑꓲꓳ ꓔꓯ ꓗꓳ ꓪꓰ ꓣꓳ꓿ ꓮ ꓕꓳ ꓟ ꓑ ꓔꓳ ꓡꓰ ꓮꓳ ꓡꓳ ꓗꓳ ꓛꓳ ꓛꓲ ꓔꓲ ꓒ ꓕꓽ ꓥ ꓦꓶ ꓚꓽ ꓑꓲꓸ ꓪꓰ ꓛꓲ ꓮꓽ ꓘꓰ ꓬꓳ ꓥ ꓦꓶ ꓗꓪꓽ ꓔꓲ ꓘꓳꓼ ꓡ ꓟ ꓶ ꓬꓳ ꓥ ꓦꓶ ꓕꓽ ꓗꓪꓽ ꓔꓲ ꓘꓳꓼ ꓡ ꓔꓴꓽ ꓟꓸ ꓚꓳ ꓪꓰ ꓔꓬ ꓕ ꓮ ꓫꓴ ꓥ ꓦꓶ ꓕꓽ ꓗꓪꓽ ꓔꓲ ꓘꓳꓼ ꓡ ꓔꓴꓽ ꓡꓰ꓿ ꓛꓴꓽ ꓗꓽ ꓡꓳ ꓗꓳ ꓪꓰ ꓬꓳ ꓦꓶ ꓮꓳ ꓔ ꓶꓼ ꓫꓬ ꓠꓳꓽ ꓥ ꓦꓶ ꓕꓽ ꓗꓪꓽ ꓔꓲ ꓘꓳꓼ ꓡ ꓔꓴꓽ ꓬꓳ ꓔꓯ ꓗꓳ ꓔ ꓪꓰ ꓣꓳ꓿ ꓛꓲ ꓓꓽ ꓑ ꓔꓳ ꓦ ꓪꓰ ꓮꓳ ꓪꓰ ꓠꓲ ꓔꓲ ꓒꓽꓳ ꓠꓳꓽ ꓟꓲꓽ ꓖꓶ ꓘꓳ ꓡꓳ ꓛꓳ ꓬꓰ ꓮꓳ ꓐꓳ ꓗꓪꓽ ꓔꓲ ꓘꓳꓼ ꓡ ꓪꓰ ꓮꓳ ꓚꓱꓽ ꓕꓽ ꓦꓶꓸ ꓖꓸ ꓡ꓿ ꓟꓸ ꓡꓳ ꓗꓳ ꓟꓴ ꓠꓳꓽ ꓟ ꓘꓳ ꓡꓳ ꓶꓼ ꓫꓬ ꓠꓳꓽ ꓕꓽ ꓗꓪꓽ ꓔꓲ ꓘꓳꓼ ꓡ ꓔꓴꓽ ꓪꓰ ꓮꓳ ꓚꓱꓽ ꓚꓳ ꓚꓳ ꓔꓯꓹ ꓔꓯꓹ ꓪꓰ ꓮꓳ ꓚꓱꓽ ꓕꓽ ꓠꓳꓽ ꓦꓶꓸ ꓖꓸ ꓡ꓿ ꓶꓼ ꓫꓬ ꓗꓪꓽ ꓔꓲ ꓘꓳꓼ ꓡ ꓪꓰ ꓮꓳ ꓚꓱꓽ ꓕꓽ ꓠꓳꓽ ꓦꓶꓸ ꓖꓸ ꓪꓰ ꓣꓳ ꓡꓳ ꓗꓳ ꓟꓲꓽ ꓖꓶ ꓛꓲ ꓘꓳ ꓡꓳ ꓥ ꓦꓶ ꓮꓳ ꓑꓸ ꓮꓳ ꓗꓷ ꓡꓳ ꓛꓬꓸ ꓔ ꓪꓰ ꓦꓽ ꓪꓰ ꓪꓳꓸ ꓪꓰ ꓛꓳ ꓘꓶꓻ ꓡꓴꓽ ꓡꓽ ꓡꓴꓽ ꓪꓰ ꓛꓳ ꓘꓶꓻ ꓕꓯ ꓟꓯꓸ ꓚꓴꓸ ꓪꓰ ꓛꓳ ꓥ ꓦꓶ ꓕꓽ ꓗꓪꓽ ꓔꓲ ꓘꓳꓼ ꓡ ꓟꓸ ꓶ ꓪꓰ ꓛꓲ ꓘꓰ ꓪꓰ ꓛꓳ ꓕꓽ ꓥ ꓦꓶ ꓮꓳ ꓐꓳ ꓔꓲ ꓑꓲꓸ ꓚꓳ ꓪꓰ ꓣꓳ꓿ ꓬꓳ ꓦꓶ ꓥ ꓦꓶ ꓕꓽ ꓗꓪꓽ ꓔꓲ ꓘꓳꓼ ꓡ ꓟꓸ ꓶ ꓪꓰ ꓕꓳ ꓗꓽ ꓶꓼ ꓫꓬ ꓡꓯꓼ ꓠꓳꓽ ꓥ ꓦꓶ ꓔꓲ ꓑꓲꓸ ꓕꓽ ꓪꓰ ꓮꓳ ꓚꓱꓽ ꓕꓽ ꓟꓸ ꓡꓶꓸ ꓡꓯ ꓶꓼ ꓫꓬ ꓬꓳ ꓠꓳꓽ ꓥ ꓦꓶ ꓕꓽ ꓗꓪꓽ ꓔꓲ ꓘꓳꓼ ꓡ ꓔꓴꓽ ꓬꓳ ꓔꓯ ꓗꓳ ꓡꓯ ꓬꓽ ꓫꓳꓸ ꓥꓯ ꓛꓱ ꓪꓰ ꓮꓳ ꓬꓰ ꓮꓳ ꓘꓳ ꓡꓳ ꓮꓳ ꓪꓰ ꓮꓳ ꓠꓬꓲ ꓔꓬ ꓡꓰ ꓡꓰ ꓕꓽ ꓮꓳ ꓶ ꓛꓲ ꓟ ꓚꓬ ꓑꓲ ꓡ ꓪꓰ ꓬꓳ꓿